ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓕꓲ ꓕꓲ ꓠꓹ ꓟ ꓠꓬ ꓟꓲ-ꓠꓲ-ꓟꓷ-ꓡꓲ-ꓜꓲ ꓐꓯˍ ꓟ ꓮꓸ ꓫꓵ ꓔꓯˍ ꓟꓲ ꓢꓶꓽ ꓣꓱꓽ ꓗꓴꓸ ꓠꓹ ꓟ ꓠꓴ ꓪꓽ ꓔꓯ ꓐꓯ ꓟꓴ ꓖꓶ ꓠꓲꓹ ꓫꓵˍ ꓡꓳ꓿ ꓮ ꓟꓶ ꓞꓲꓼ ꓦꓬꓼ ꓠꓬꓲ ꓗꓪ ꓞꓳ ꓐꓳ ꓐꓴ ꓢꓲꓽ ꓕꓲ ꓐꓴ ꓬꓲ ꓪꓽ ꓚ ꓔꓬ ꓟ ꓚꓱꓹ ꓕꓲ ꓟ ꓙꓳˍ ꓡꓳ꓿ ꓕꓱ ꓟ ꓠꓬ ꓟꓲ-ꓠꓲ-ꓟꓷ-ꓡꓲ-ꓜꓲ ꓐꓯˍ ꓟ ꓮꓸ ꓫꓵ ꓔꓯˍ ꓟꓲ ꓢꓶꓽ ꓣꓱꓽ ꓗꓴꓸ ꓠꓹ ꓟ ꓣꓱꓽ ꓟꓽ ꓚ ꓚ ꓐꓰ ꓟꓽ ꓪꓴꓻ ꓠꓹ ꓟ ꓟꓽ ꓬꓰ ꓠꓹ ꓟ ꓟꓽ ꓒꓬꓹ ꓠꓹ ꓟ ꓚꓱꓹ ꓕꓲ ꓟ ꓥ ꓡꓳ꓿ ꓕꓲ ꓕꓲ ꓠꓽ ꓗꓪ ꓟꓵꓽ ꓘꓳꓼ ꓒꓳꓹ ꓚꓱꓹ ꓟꓽ ꓥ ꓠꓬ ꓟꓲ ꓠꓯ ꓕꓱ ꓟ ꓔꓯ ꓮ ꓡꓲ ꓐꓰ ꓠꓬꓲ ꓡꓳꓸ ꓗꓪꓽ ꓫꓵꓽ ꓠꓹ ꓟ ꓐꓯ ꓟꓶ ꓖꓶˍ ꓟ ꓚꓱꓹ ꓗꓪ ꓠꓬ ꓠꓬꓲꓸ ꓠꓬꓲ ꓮꓸ ꓫꓵ ꓔꓯ ꓮ ꓡꓲ ꓐꓰ ꓢꓶꓽ ꓣꓱꓽ ꓗꓴꓸ ꓠꓹ ꓥ ꓐꓯˍ ꓟ ꓔꓯ ꓐꓯ ꓟꓶ ꓖꓶ ꓠꓲꓹ ꓫꓵˍ ꓡꓳ꓿ ꓠꓽ ꓑ ꓕꓲ ꓣꓳ ꓬꓲ ꓪꓴꓸ ꓢꓶꓽ ꓣꓱꓽ ꓠꓹ ꓟ ꓠꓬ ꓜꓽ ꓓꓴ ꓓꓳꓹ ꓓꓴ ꓔꓯ ꓕꓽ ꓒꓬꓹ ꓐꓯˍ ꓟ ꓐꓯ ꓟꓶ ꓖꓶ ꓠꓲꓹ ꓫꓵˍ ꓡꓳ꓿ ꓣꓳ ꓜꓽ ꓡꓳꓼ ꓠꓸ ꓞꓲ ꓡꓰ ꓚꓬ ꓣꓳ ꓜꓽ ꓘꓴˍ ꓟ ꓡꓰ ꓞꓲ ꓡꓰ ꓚꓬ ꓓꓳ ꓢꓲ ꓪꓴꓻ ꓜꓽ ꓢꓲ ꓙꓰ ꓡꓯ ꓣꓳ ꓜꓽ ꓡꓳꓼˍ ꓟ ꓡꓰ ꓞꓲ ꓡꓰ ꓣꓳ ꓜꓽ ꓘꓴˍ ꓟ ꓡꓰ ꓞꓲ ꓡꓰ ꓚꓬ ꓢꓲ ꓪꓴꓻ ꓢꓲ ꓕꓱ ꓡꓱ ꓐꓰ ꓬꓰˍ ꓥꓳ ꓐꓯ ꓠꓬ ꓣꓳ ꓟꓲ ꓠꓯ ꓕꓱ ꓟ ꓔꓯ ꓗꓪꓽ ꓫꓵˍ ꓟ ꓟꓲ ꓬꓰˍ ꓡꓳ꓿ ꓝꓮꓲ ꓬꓲꓻ ꓙ ꓔꓯ ꓮꓽ ꓔꓳ ꓔꓳ ꓕꓽ ꓒꓬꓹ ꓣꓳ ꓠꓬ ꓢꓲ ꓠꓯ ꓢꓲ ꓐꓽ ꓗꓪ ꓔꓬ ꓢꓴ ꓠꓬ ꓬꓲꓻ ꓙ ꓬꓲꓻ ꓙ ꓒꓵꓽ ꓶ ꓖꓳ ꓘꓶꓸ ꓟꓽ ꓢꓷꓸ ꓥ ꓟꓲ ꓡꓳ ꓒꓱ ꓔꓯ ꓟꓳꓸ ꓔꓬ ꓢꓴ ꓠꓬ ꓬꓲꓻ ꓙ ꓮ ꓡꓲ ꓘꓶꓸ ꓢꓸ ꓟ ꓬꓲꓻ ꓙ ꓮ ꓡꓲ ꓶ ꓒꓵꓽ ꓶ ꓙꓳˍ ꓟ ꓔꓯ ꓣꓳ ꓢꓷꓸˍ ꓡꓳ꓿ ꓕꓱ ꓡꓱ ꓐꓰ ꓔꓬ ꓟ ꓦꓬꓼ ꓠꓬꓲ ꓗꓪ ꓬꓲꓻ ꓙ ꓔꓯ ꓮ ꓡꓲ ꓐꓰ ꓢꓶꓽ ꓣꓱꓽ ꓠꓹ ꓡ ꓣꓱꓽ ꓚꓳꓹ ꓗꓪ ꓡꓰ ꓣꓱꓽ ꓣꓱꓽ ꓟꓽ ꓚꓳ ꓗꓪ ꓠꓬ ꓚꓵꓸ ꓔ ꓕꓱ ꓡꓱ ꓐꓰ ꓬꓰ ꓠ ꓗꓹ ꓡꓳ꓿ ꓬꓲꓻ ꓙ ꓐꓯˍ ꓟ ꓠꓬ ꓕꓲ ꓚꓱꓹ ꓐꓯ ꓠꓬ ꓣꓳ ꓮꓽ ꓔꓳ ꓔꓳ ꓟꓶˍ ꓥ ꓐꓰ ꓓꓵꓽ ꓙˍ ꓥ ꓟꓲ ꓬꓲꓻ ꓙ ꓥ ꓟꓲ ꓒꓵꓽ ꓶ ꓓꓽ ꓟ ꓓꓽ ꓟ ꓥ ꓡꓳ꓿ ꓖꓳ ꓡꓱ ꓠꓬꓲ ꓖꓳ ꓓꓱ ꓞꓲꓹ ꓡ ꓬꓲꓻ ꓙ ꓞꓲꓹ ꓡ ꓐꓱ ꓛꓰ ꓟꓶ ꓞꓲ ꓞꓲꓹ ꓡ ꓟꓽ ꓥ ꓠꓬ ꓮꓸ ꓫꓵ ꓬꓰˍ ꓡ ꓮꓸ ꓫꓵ ꓔꓯˍ ꓟꓲ ꓬꓲꓻ ꓙ ꓕꓱ ꓟ ꓔꓯ ꓢꓶꓽ ꓣꓱꓽ ꓢꓲ ꓠꓬꓲ ꓕꓱ ꓡꓱ ꓙꓰˍ ꓥꓳ ꓐꓯ ꓠꓬ ꓪꓴ-ꓢ ꓚꓰꓼ ꓔ ꓟ ꓟꓲ ꓠꓯ ꓔꓯ ꓑ ꓫꓬꓼ ꓕꓲ ꓣꓳˍ ꓡꓰ ꓐꓰ ꓗꓪꓽ ꓫꓵˍ ꓟ ꓕꓲ ꓡꓰ ꓥꓳ꓿ ꓕꓱ ꓟ ꓠꓬ ꓕꓱ ꓟ ꓡꓰ ꓟꓽ ꓞꓲ ꓝꓮꓲ ꓐꓱ ꓛꓰ ꓟꓶ ꓞꓲ ꓢꓶꓽ ꓢꓲ ꓠꓬꓲ ꓪꓴꓻ ꓢꓶꓽ ꓢꓲ ꓠꓬꓲ ꓖꓪꓽ ꓐꓱ ꓛꓰ ꓟꓶ ꓞꓲ ꓐꓯˍ ꓟ ꓮꓽ ꓟꓬꓹ ꓙꓳ ꓟꓽ ꓛꓵ ꓖꓪꓽ ꓜꓲꓻ ꓫꓵꓽ ꓖꓪꓽ ꓠꓸ ꓫꓵꓽ ꓖꓪꓽ ꓧꓸ ꓫꓵꓽ ꓮꓸ ꓔꓲꓸ ꓤ ꓙꓳ ꓢꓲ ꓠꓬꓲ ꓕꓳ ꓟ ꓔꓯ ꓖꓪꓽ ꓧꓸ ꓫꓵꓽ ꓖꓪꓽ ꓠꓸ ꓫꓵꓽ ꓜꓲꓻ ꓫꓵꓽ ꓮꓸ ꓔꓲꓸ ꓤ ꓡꓰ ꓙꓳ ꓛꓬ ꓣꓱꓽ ꓟꓽ ꓞꓸ ꓞꓸ ꓐꓰ ꓮꓽ ꓟꓬꓹ ꓟꓬꓹ ꓪꓴꓻˍ ꓟ ꓠꓬ ꓣꓳ ꓟꓲ ꓠꓯ ꓔꓯ ꓗꓪꓽ ꓫꓵˍ ꓟ ꓥ ꓠꓬ ꓟꓵꓽ ꓔꓯ ꓪꓴ-ꓢ ꓡꓰ ꓚꓰꓼ ꓔ ꓟ ꓟꓵꓽ ꓡꓳ ꓟꓲ ꓠꓯ ꓡꓳꓸ ꓕꓱ ꓟ ꓔꓯ ꓗꓪꓽ ꓫꓵˍ ꓟ ꓟꓽ ꓬꓯꓼ꓿ ꓖꓳ ꓡꓱ ꓠꓬꓲ ꓣꓳ ꓖꓪꓽ ꓔꓬ ꓟ ꓐꓱ ꓛꓰ ꓟꓶ ꓞꓲ ꓔꓯ ꓥ ꓟꓲ ꓣꓱꓽ ꓚꓳꓹ ꓡꓰ ꓞꓲ ꓖꓪꓽ ꓢꓲ ꓧꓸ ꓟ ꓡꓰ ꓔꓯꓹ ꓔ ꓢꓲ ꓕꓱ ꓡꓱ ꓐꓰ ꓙꓰˍ ꓥꓳ ꓐꓯ ꓠꓬ ꓟꓲ ꓠꓯ ꓕꓱ ꓟ ꓔꓯ ꓗꓪꓽ ꓫꓵˍ ꓟ ꓟꓲ ꓥꓳ꓿ ꓝꓮꓲ ꓣꓳ ꓤ ꓠꓱ ꓤ ꓐꓴ ꓔꓯ ꓟꓸ ꓖꓶ ꓑꓱꓺ ꓖꓶˍ ꓟ ꓗꓪ ꓤ ꓠꓱ ꓤ ꓐꓴ ꓕꓳ ꓶ ꓢꓳꓺˍ ꓟ ꓗꓪ ꓕꓳ ꓶ ꓕꓳ ꓒꓬꓽ ꓔꓯ ꓮꓽ ꓔꓳ ꓔꓳ ꓕꓽ ꓒꓬꓹ ꓝꓲ ꓕꓳ ꓑꓶꓽ ꓔꓯ ꓮꓽ ꓙꓵ ꓐꓳ ꓖꓳ ꓡꓱ ꓗꓪ ꓞꓲ ꓕꓲ ꓢꓶꓽ ꓟꓽ ꓚꓲ ꓡꓰ ꓕꓱ ꓡꓱ ꓐꓳ ꓙꓰ ꓢꓲ ꓠꓬꓲ ꓤ ꓠꓱ ꓤ ꓐꓴ ꓔꓯ ꓥ ꓟꓲ ꓢꓶꓽ ꓗꓴꓸ ꓠꓹ ꓟ ꓟꓸ ꓖꓶ ꓕꓱ ꓡꓱ ꓬꓰ ꓠꓬ ꓠꓴ ꓠꓬ ꓟꓲ ꓠꓯ ꓔꓯ ꓗꓪꓽ ꓫꓵˍ ꓟ ꓟꓲ ꓬꓰˍ ꓡꓳ꓿ ꓝꓮꓲ ꓮꓸ ꓔꓳꓸ ꓔꓯˍ ꓟꓲ ꓣꓱꓽ ꓟꓽ ꓚꓳ ꓚꓳ ꓕꓽ ꓒꓴ ꓔ ꓣꓱꓽ ꓖꓴ ꓚꓳˍ ꓠꓬ ꓣꓱꓽ ꓢꓲ ꓣꓱꓽ ꓟꓽ ꓚꓳ ꓠꓬ ꓣꓱꓽ ꓖꓴ ꓡꓰ ꓠꓬ ꓮꓸ ꓔꓳꓸ ꓔꓯ ꓚꓱꓸ ꓔ ꓢꓲ ꓠꓬꓲ ꓢꓶꓽ ꓠ ꓗꓹ ꓡꓳ꓿ ꓕꓱ ꓟ ꓠꓬ ꓣꓳ ꓒꓴ ꓙꓳˍ ꓥ ꓐꓯ ꓥ ꓟꓲ ꓕꓱ ꓡꓱ ꓐꓰ ꓬꓰ ꓠꓬ ꓣꓳ ꓟꓲ ꓠꓯ ꓔꓯ ꓗꓪꓽ ꓫꓵꓽ ꓔꓬ ꓟ ꓟꓽ ꓥ꓿ ꓥꓪ ꓡꓬ ꓕꓱ ꓡꓱ ꓐꓰ ꓐꓯ ꓟꓴ ꓖꓶ ꓔꓬ ꓟ ꓠꓬ ꓣꓳ ꓠꓬ ꓕꓲ ꓣꓳ ꓔꓯ ꓥ ꓐꓯ ꓥ ꓟꓲ ꓕꓱ ꓡꓱ ꓐꓰ ꓙꓰ ꓔꓬ ꓕꓯ ꓟꓬꓽ ꓡ ꓕꓯ ꓟꓲ ꓠꓯ ꓐꓱ ꓶ ꓮꓽ ꓘꓶꓸ ꓜꓲ ꓖꓴ ꓙꓳˍ ꓡꓳ꓿ ꓣꓳ ꓠꓬ ꓟꓲ ꓠꓯ ꓡꓳꓸ ꓕꓱ ꓟ ꓪꓴ-ꓢ ꓡꓰ ꓚꓰꓼ ꓔ ꓟ ꓟꓲ ꓠꓯ ꓕꓱ ꓟ ꓗꓪ ꓔꓬ ꓟ ꓑꓶꓸ ꓓꓴ ꓟꓲ ꓠꓯ ꓔꓯ ꓠꓲꓹ ꓠꓵ ꓠ ꓗꓹ ꓡꓳ꓿ ꓟꓵꓽ ꓕꓱ ꓟ ꓔꓯ ꓧꓶꓽ ꓗꓴꓸ ꓠ ꓗꓹ ꓡꓳ꓿ ꓢꓲꓽ ꓧꓪ ꓗꓴꓸ ꓠ ꓗꓹ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓱꓽ ꓬꓰˍ ꓟ ꓗꓪ ꓣꓳ ꓓꓵꓽ ꓙꓽ ꓚꓱꓹ ꓣꓳ ꓣꓱꓽ ꓚꓱꓹ ꓮꓽ ꓙꓵ ꓔꓯ ꓢꓲꓽ ꓢꓶꓽ ꓡꓰ ꓙꓰˍ ꓥꓳ ꓐꓯ ꓠꓬ ꓣꓳ ꓠꓬ ꓟꓲ ꓠꓯ ꓕꓱ ꓟ ꓔꓯ ꓠꓬꓲ ꓡꓳꓸ ꓗꓪ ꓫꓱꓽ ꓔꓬ ꓟ ꓕꓲ ꓡꓰ ꓥꓳ ꓐꓯ ꓟ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿